ꓮ ꓡꓳ ꓠꓲꓹ ꓠꓴ ꓟꓲ ꓜꓲ ꓠꓽ ꓐꓴ ꓮꓽ ꓙꓵ ꓢꓯꓼ ꓝꓮꓲ ꓕꓲ ꓧꓪ ꓣꓳ ꓡꓲ ꓢꓴ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲ ꓥ ꓟꓲ ꓣꓳ ꓡꓯꓼ ꓫꓵ ꓓꓳ ꓫꓵ ꓔꓯ ꓠ ꓡꓳꓸ ꓠꓴ ꓡꓯ꓿ ꓠꓬꓲꓸ ꓠꓬꓲ ꓓꓳ ꓫꓵ ꓠꓽ ꓠꓲ ꓮꓳ ꓢꓲ ꓢꓲ ꓚꓰ ꓔꓯ ꓠꓽ ꓠꓲ ꓮꓽ ꓙ ꓜꓲ ꓡꓯ ꓘꓳ ꓞꓲ ꓓꓴ ꓥꓳ ꓐꓰ ꓐꓯ ꓟ ꓓꓳ ꓚ ꓟ ꓖꓶ ꓩꓴ ꓡ ꓥꓳ꓿ ꓖꓳ ꓡꓱ ꓠꓬꓲ ꓓꓳ ꓫꓵ ꓔꓯ ꓠ ꓡꓳꓸ ꓠꓴ ꓡꓯ꓿ ꓗꓹ-ꓐꓳ-ꓓꓲ-ꓬ ꓗꓴꓷꓼ ꓗꓪ ꓐꓰ ꓡ ꓟ ꓮꓸ-ꓢꓲ-ꓬ ꓝꓲ ꓓꓴ ꓓꓽ ꓟ ꓑꓸ ꓢꓴ ꓗꓴ ꓠꓽ ꓠꓲ ꓟꓬ-ꓟ ꓗꓴꓷꓼ ꓗꓪ ꓡ ꓢꓲ ꓠꓬꓲ ꓢ ꓠꓬꓲ ꓕꓱ ꓡꓱ ꓔꓬ ꓗꓷ ꓗꓸ ꓠꓯꓸ ꓠꓽ ꓠꓲ ꓗꓹ-ꓐꓳ-ꓓꓲ-ꓬ ꓗꓴꓷꓼ ꓗꓪ ꓡ ꓙꓰ ꓪ꓿ ꓖꓳ ꓗꓪ ꓡ ꓙꓰ ꓕꓯ ꓠꓽ ꓠꓲ ꓓꓳꓽ ꓐꓯ ꓒꓬꓱ ꓢꓴ ꓓꓳꓽ ꓐꓳ ꓢꓴ ꓗꓪ ꓐꓰ ꓬꓲ ꓔꓯ ꓠ ꓠꓬꓲ ꓕꓯ ꓬꓲ ꓠꓲ ꓐꓯ ꓖꓶ ꓡ ꓓꓴ ꓟ ꓠꓽ ꓠꓲ ꓮꓳ ꓢꓲ ꓢꓲ ꓚꓰ ꓔꓯ ꓠꓽ ꓠꓲ ꓟꓲ ꓪꓴꓽ ꓡ ꓗꓪ ꓐꓰ ꓐꓯ ꓟ ꓠꓽ ꓠꓲ ꓮꓽ ꓙ ꓜꓲ ꓡꓯ ꓘꓳ ꓞꓲ ꓓꓴ ꓥꓳ ꓐꓰ ꓕꓱ ꓡꓱ ꓐꓯ ꓩꓴ ꓡ ꓟ ꓙꓳ ꓡꓳ꓿ ꓖꓳ ꓟ ꓑꓶꓸ ꓓꓴ ꓙꓳ ꓗꓴꓷꓼ ꓙꓲ ꓡ ꓠꓹ ꓟ ꓓꓵꓽ ꓙ ꓚꓱꓹ ꓠꓬ ꓠꓲ ꓠꓲꓹ ꓞ ꓜꓲ ꓡꓯ ꓘꓳ ꓞꓲ ꓠ ꓓ ꓥ꓾ ꓖꓪ ꓙꓱ ꓞꓲ ꓠ ꓓ ꓥ꓾ ꓮ ꓟꓶ ꓕꓯ ꓐꓯ ꓫꓵ ꓐꓯ ꓠꓬꓲ ꓫꓵ ꓠꓽ ꓠꓲ ꓮꓽ ꓔꓳ ꓔꓲ ꓥꓳ꓿ ꓬꓲ ꓙꓲ ꓪꓽ ꓐꓶꓽ ꓬꓲ ꓔꓲ ꓫꓵ ꓠꓽ ꓬꓲ ꓖꓳꓽ ꓔꓲ ꓥꓳ꓾ ꓮꓽ ꓔꓳ ꓔꓲ ꓐꓯ ꓔꓲ ꓫꓵ ꓥꓳ꓿ ꓗꓴꓷꓼ ꓔꓯ ꓠꓲꓹ ꓠꓹ ꓟ ꓟꓽ ꓥ ꓐꓰ ꓗꓴꓷꓼ ꓟꓸ ꓟꓲ ꓧꓪ ꓟꓲ ꓢꓴ ꓕꓲ ꓣꓳ ꓡꓰ ꓪꓴꓸ ꓡꓰ ꓐꓯ ꓩꓴ ꓡ ꓡꓳ꓿ ꓕꓱ ꓟꓶ ꓟꓽ ꓞꓲ ꓑꓸ ꓢꓴ ꓘꓴ ꓗꓪ ꓐꓰ ꓐꓯ ꓩꓴ ꓡ ꓟ ꓠꓽ ꓠꓲ NLD ꓗꓴꓷꓼ ꓙꓲꓽ ꓜꓴ ꓚꓱꓹ ꓬꓲ ꓖꓶ ꓢꓲ ꓒ ꓫꓬꓹ ꓔ ꓠꓯꓸ ꓔꓯ ꓡꓰ ꓩꓴ ꓡ ꓠꓹ ꓟ ꓝꓮꓲ ꓟꓯꓼ ꓢꓰꓼ ꓟ ꓗꓪ ꓑ ꓢꓯꓼ ꓔꓯ ꓟꓽ ꓘꓶꓻ ꓡꓶꓽ ꓠ ꓠꓹ ꓟ ꓜꓽ ꓟꓴ ꓙ ꓡꓯ ꓐꓰ ꓐꓯ ꓗꓷꓳ ꓐꓰ ꓐꓯ ꓡꓳ꓿ ꓝꓮꓲ ꓕꓲ ꓟꓶ ꓟꓽ ꓞꓲ ꓬꓲ ꓗꓪ ꓐꓰ ꓐꓯ ꓟ ꓠꓽ ꓠꓲ ꓟꓬ-ꓟ ꓗꓴꓷꓼ ꓫꓵꓽ ꓪꓴꓻ ꓠꓽ ꓠꓲ ꓙꓲ ꓙꓲ ꓘꓶꓸ ꓢꓲꓽ ꓥ ꓠꓲꓹ ꓞ ꓥ ꓠꓬ ꓞꓲ ꓠꓲꓹ ꓠꓽ ꓠꓲ ꓮ ꓡꓲ ꓖꓶ ꓫꓬꓻ ꓡꓰ ꓟꓽ ꓓ ꓐꓰ ꓐꓯ ꓩꓴ ꓡ ꓢꓰꓽ ꓡꓳ꓿ ꓖꓳ ꓡꓱ ꓠꓬꓲ ꓬꓲ ꓡ ꓟ ꓕꓱ ꓕꓲ ꓟꓽ ꓟ ꓔꓯ ꓥ ꓟꓲ ꓟꓽ ꓠꓲꓹ ꓫꓵ ꓢꓴ ꓙꓳ ꓡꓳ꓿ ꓮ ꓡꓲ ꓗꓹ ꓢꓲ ꓐꓯ ꓓꓽ ꓠꓲ ꓟꓬ-ꓟ ꓫꓵꓽ ꓪꓴꓻ ꓔꓯ ꓮꓸ ꓢꓲ ꓡꓲ ꓮꓸ ꓫꓵ ꓬꓲꓻ ꓙ ꓟꓽ ꓐ ꓡ ꓐꓰ ꓓꓵꓽ ꓙ ꓟ ꓑꓶꓸ ꓓꓴ ꓕꓱ ꓟ ꓠꓽ ꓠꓲ ꓑ ꓫꓬꓼ ꓔꓯ ꓟꓬꓽ ꓠꓬꓲ ꓫꓸ ꓡꓰ ꓠꓹ ꓟ ꓟꓯꓼ ꓔꓯ ꓔ ꓢꓲ ꓠꓬꓲ ꓬꓲ ꓙꓲ ꓟꓶ ꓫꓵ ꓡꓰ ꓝꓲˍ ꓟ ꓥ ꓡꓳ ꓐꓰ ꓢꓪꓸ ꓢꓲ ꓠꓲ ꓓꓵꓽ ꓙ ꓟ ꓑꓶꓸ ꓓꓴ ꓥ ꓡꓳ꓿